ꓠꓬꓲ ꓟꓲ ꓬꓰ-ꓢꓴ ꓦꓵꓻ ꓡ ꓟ ꓦꓬꓼ ꓠꓬꓲ ꓔꓯ ꓚꓵꓸ ꓟꓶ ꓓꓴˍ ꓟꓲ 25 ꓠꓬꓲ ꓟ ꓟꓲ ꓠꓬꓲꓸ ꓟꓲ ꓤꓯꓼ ꓢꓲ ꓒꓽ ꓦꓬꓼ ꓠꓬꓲˍ ꓟꓲ ꓠꓬꓲꓸ ꓟꓲ ꓬꓯꓼ ꓡꓰ ꓕꓱ ꓡꓱ ꓔ ꓟ ꓑꓶꓸ ꓓꓴ ꓮꓽ ꓘꓶꓹ ꓪꓴ-ꓢ ꓟꓲ ꓓꓳꓽˍ ꓟꓲ ꓥꓳ꓿ ꓕꓱ ꓗꓪ ꓑꓮꓲ ꓗꓪ ꓗꓴꓸ ꓙꓲꓽ ꓙꓳˍ ꓟ ꓟꓲꓽ ꓐꓬꓱꓽ ꓘꓶꓽ ꓕꓲ ꓫꓵꓽ ꓡꓰ ꓕꓲ ꓫꓵꓽ ꓗꓪ ꓡꓳꓸ ꓠꓬꓹ ꓕꓯ ꓮꓽ ꓟ ꓔꓯˍ ꓟꓲ ꓝꓲ ꓟꓽ ꓛꓵ ꓛꓲ ꓪꓴ-ꓢ ꓡꓰ ꓬꓲ ꓪꓽ ꓔꓯ ꓓꓵꓽ ꓙꓽ ꓛꓲ ꓡ ꓝꓲ ꓢꓲ ꓠꓲ ꓠꓲꓹ ꓒꓵꓽ ꓠꓲꓹ ꓡꓱꓼ ꓡꓱ ꓕꓱ ꓡꓱ ꓬꓰ ꓡ ꓕꓽ ꓥꓪ ꓠꓴꓽ ꓪꓴ-ꓢ ꓟꓲꓽ ꓬꓰ ꓢꓴ ꓥ ꓟꓬꓽ ꓘꓶꓸ ꓠꓲꓹ ꓟ ꓢ ꓮꓽ ꓘꓶꓸ ꓠꓲꓹ ꓗꓪꓽ ꓫꓸ ꓥꓳ꓿ ꓪꓴ-ꓢ ꓡꓰ ꓮꓽ ꓙꓵ ꓢꓴ ꓕꓯꓽ ꓢꓲ ꓗꓪ ꓶꓼ ꓥꓳꓽ ꓙꓱꓽ ꓖꓶˍ ꓟ ꓟꓶ ꓡꓰ ꓝꓲ꓿ ꓠꓬꓲꓸ ꓟꓲ ꓐꓯ ꓠꓲꓹ ꓫꓸ ꓟ ꓕꓱ ꓟ ꓠꓬ ꓐꓯ ꓘꓶꓽ ꓬꓲ ꓟꓶꓽ ꓗꓪ ꓬꓰ-ꓢꓴ ꓡꓰ ꓧꓶꓹ ꓡ ꓟ ꓠꓬ ꓘꓴ ꓜꓲ ꓞꓳ ꓐꓴ ꓔꓯ ꓐꓯ ꓠꓬ ꓡꓴꓽ ꓘꓹ 22 ꓕꓱ 17 ꓝꓲꓸ 20 ꓝꓲꓸ ꓗꓪ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓕꓱ ꓡꓱ ꓐꓯ ꓐꓷ꓿ ꓑ ꓑ ꓐꓰ ꓡꓴ ꓗꓶꓸ ꓕꓱ ꓟ ꓠꓬ ꓑ ꓑ ꓠꓬ ꓥꓪ ꓖꓳ ꓓꓱ ꓠꓴ ꓪꓽ ꓐꓱ ꓶ ꓮꓸ ꓓꓲꓽ ꓫꓸ ꓙꓵ ꓢꓲ ꓢꓯꓼ ꓟꓬ ꓞꓷꓹ ꓗꓷ ꓟ ꓔꓯ ꓚꓵꓸ ꓟꓶ ꓠꓹ ꓟ ꓓꓵꓽ ꓙꓽ ꓢꓲ ꓬꓰ ꓟ ꓜꓽ ꓟ ꓕꓱ ꓡꓱ ꓟꓸ ꓐꓷ꓿ ꓡꓴ ꓗꓶꓸ ꓕꓱ ꓟ ꓠꓬ ꓥꓪ ꓫꓵꓽ ꓠꓴ ꓪꓽ ꓐꓱ ꓶ ꓧꓳꓸ ꓗꓷ ꓟ ꓥꓳ꓿ ꓥꓪ ꓢꓯꓼ ꓟꓬ ꓡꓲ ꓞꓷꓹ ꓗꓷ ꓟ ꓡꓱꓼ ꓜꓳ ꓮꓸ ꓘꓴꓽ ꓗꓪ ꓢ ꓦꓬꓼ ꓓꓯꓹ ꓟ ꓔꓯ ꓚꓵꓸ ꓟꓶ ꓠꓹ ꓟ ꓕꓱ ꓟ ꓔꓯ ꓓꓵꓽ ꓙꓽ ꓢꓲ ꓠꓲ ꓡꓴ ꓗꓶꓸ ꓕꓱ ꓟ ꓓꓳ꓿ ꓥꓪ ꓠꓬ ꓠꓴ ꓔꓯ ꓠꓲꓹ ꓠꓵ ꓢꓲ ꓠꓲ ꓫꓸ ꓙꓵ ꓜꓲꓽ ꓗꓷꓳ꓾ ꓢꓯꓼ ꓟꓬ ꓞꓷꓹ ꓗꓷꓳ ꓐꓯ ꓟ ꓔꓯ ꓢꓲ ꓕꓱ ꓡꓱ ꓐꓰ ꓬꓰ-ꓢꓴ ꓡꓰ ꓘꓶꓻ ꓫꓵꓽ ꓕꓱ ꓡꓱ ꓬꓰ ꓐꓷ꓿ ꓥꓪ ꓠꓲ ꓬꓰ ꓔ ꓟ ꓘꓶꓻ ꓫꓵꓽ ꓕꓱ ꓟ ꓔꓯ ꓚꓵ ꓚꓵ ꓠꓴ ꓕꓱ ꓡꓱ ꓓꓵꓽ ꓙꓽ ꓢꓲ ꓜꓽ ꓥꓳ ꓐꓯ ꓥꓳ ꓐꓯ ꓠꓬ ꓥꓪ ꓐꓰ ꓕꓲ ꓞꓲꓼ ꓕꓲ ꓑ ꓮ ꓕꓯ ꓥ ꓟꓲ ꓔꓬ ꓙꓰ ꓓꓴ ꓥ꓿ ꓕꓲ ꓞꓲꓼ ꓕꓲ ꓑ ꓐꓯˍ ꓟ ꓠꓬ ꓮ ꓕꓯˍ ꓟꓲ ꓬꓲ ꓑꓶꓸ ꓢꓱ ꓡꓰ ꓓꓴ ꓟꓽ ꓙꓳ꓿ ꓪꓴ-ꓢ ꓐꓰ ꓔꓬ ꓙꓰ ꓓꓴ ꓔꓯ ꓐꓯ ꓔꓬ ꓥꓳ꓿ ꓖꓳ ꓡꓱ ꓫꓵꓽ ꓥ ꓪ꓿ ꓘꓶꓽ ꓫꓵꓽ ꓕꓱ ꓟ ꓔꓯ ꓟꓽ ꓛꓳ ꓢꓴ꓾ ꓟꓽ ꓘꓳ ꓣꓴ ꓢꓴ꓾ ꓟꓽ ꓒꓵꓽ ꓢꓴ ꓔꓯ ꓠꓽ ꓐꓬꓽ ꓞꓹ ꓟ ꓡꓳ ꓐ ꓮꓸ ꓔꓳꓸ ꓬꓲꓻ ꓡꓴꓽ ꓐꓱ ꓗꓪ ꓡꓳ ꓧꓳ ꓓꓴ ꓥ ꓳ꓿ ꓖꓳ ꓡꓱ ꓥ ꓟ ꓑꓶꓸ ꓓꓴ ꓬꓳ-ꓦ ꓕꓳ ꓶ 3 ꓕꓱ 39 ꓝꓲ ꓠꓯꓸꓼ ꓗꓪ ꓮꓸ ꓐꓲ ꓙꓳ ꓢꓴ ꓢꓯꓼ ꓟꓬ ꓙꓳ꓾ ꓮꓸ ꓐꓲ ꓟꓽ ꓙꓳ ꓢꓴ ꓐꓯ ꓟꓴ ꓙꓳ꓿ ꓮꓽ ꓢꓳ ꓣꓳ ꓪꓴ-ꓢ ꓟꓲꓽ ꓬꓰ ꓢꓴ ꓟꓸ ꓒ ꓡꓰ ꓐꓯ ꓖꓶ ꓡ ꓕꓯ ꓮꓸ ꓐꓲ ꓟ-ꓡꓲ ꓗꓳ ꓓꓱꓽ ꓗꓪ ꓔꓬ ꓡ ꓟ ꓡꓰ ꓐꓰ ꓬꓳ-ꓢꓷ ꓠꓯꓸꓼ ꓗꓪ ꓔꓬ ꓡ ꓟ ꓡꓰ ꓐꓰ ꓠꓬꓲꓸ ꓟꓲ ꓠꓴˍ ꓐꓰ ꓥꓪ ꓠꓯꓸꓼ ꓗꓪ ꓔꓬ ꓝꓲ ꓠꓹ ꓟ ꓮꓽ ꓘꓶꓻ ꓣꓳ ꓚꓲˍ ꓥ꓿ ꓮꓸ ꓐꓲ ꓠꓴ ꓠꓲꓹ ꓟ ꓠꓯꓸꓼ ꓗꓪ ꓔꓬ ꓕꓯꓽ ꓢꓲˍ ꓡꓰ ꓪꓴ-ꓢ ꓤ ꓠꓱ ꓒꓬꓱꓼ ꓡ ꓓ꓾ ꓪꓴ-ꓢ ꓦꓶꓻ ꓠꓲꓹ ꓐꓯ ꓟꓴ ꓗꓪ ꓐꓰ ꓡꓲꓹ ꓙꓰ ꓓꓻ ꓥꓳ꓿ ꓠꓬꓲꓸ ꓟꓲ ꓪꓴ-ꓢ ꓤ ꓠꓱ ꓐꓴ ꓕꓱ ꓡꓱ ꓬꓲ ꓔꓯ ꓫꓱꓸ ꓖꓶˍ ꓟ ꓜꓲꓼ ꓓꓴ ꓬꓰˍ ꓟ ꓠꓬ ꓪꓴ-ꓢ ꓐꓯ ꓘꓶꓽ ꓐꓯˍ ꓟ ꓡꓳ ꓚ ꓚ꓾ ꓪꓴ-ꓢ ꓐꓯ ꓘꓶꓽ ꓑ ꓙꓽ ꓡꓰˍ ꓕꓯ ꓬꓰ-ꓢꓴ ꓔꓯ ꓙꓵꓻ ꓢꓲ ꓥ ꓖꓴ ꓪꓴ-ꓢ ꓤ ꓠꓱ ꓕꓲ ꓣꓳ ꓥꓳ ꓐꓰ ꓓꓵꓽ ꓙꓽ ꓞꓷꓹ ꓢꓲ ꓠꓬꓲꓸ ꓟꓲ ꓣꓳꓽ ꓙꓵꓽ ꓢꓴ ꓕꓱ ꓗꓪ ꓬꓲ ꓔꓯ ꓫꓱꓸ ꓖꓶ꓾ ꓬꓲ ꓟꓸ ꓟꓲ ꓠ ꓠꓹ꓾ ꓬꓲ ꓔꓯ ꓟꓲ ꓓꓳꓽ ꓖꓶ꓾ ꓕꓲ ꓣꓳ ꓛꓳꓽ ꓕꓲ ꓣꓳ ꓕꓲ ꓠꓲꓹ ꓕꓲ ꓪꓺꓼ ꓙ ꓡꓯꓽ ꓘꓳ ꓕꓱ ꓡꓱ ꓬꓰˍ ꓟ ꓠꓬ ꓮꓸ ꓐꓲ ꓙꓳˍ ꓟ ꓗꓸ ꓚꓵˍ ꓟꓲ ꓥ ꓡꓳ꓿ ꓮꓸ ꓐꓲ ꓟꓽ ꓙꓳ ꓢꓴ ꓠꓬ ꓙꓳ ꓙꓵꓽ ꓔꓲ ꓗꓪ ꓔꓷꓹ ꓚꓳ ꓗꓹ ꓠꓬ꓾ ꓡꓳ ꓒꓱ ꓙ ꓔꓷꓹ ꓚꓳ ꓗꓹ ꓠꓬ꓾ ꓕꓱ ꓗꓪ ꓪꓽ ꓘꓴ ꓠꓹ ꓟ ꓬꓲꓼ ꓟꓬꓹ ꓟꓽ ꓘꓳ ꓡ꓿ ꓮꓳ ꓟ ꓠꓬ ꓬꓰ-ꓢꓴˍ ꓐꓰ ꓛꓴꓽ ꓙꓳ ꓢꓴˍ ꓡꓰ ꓔ꓿ ꓬꓰ-ꓢꓴ ꓔꓯ ꓪꓽ ꓢꓴ ꓠꓬ ꓬꓰ-ꓢꓴ ꓔꓯ ꓟꓲ ꓓꓳꓽ ꓖꓶˍ ꓟ ꓬꓲ ꓔꓯ ꓓꓵꓽ ꓙꓽ ꓛꓵˍ ꓟ ꓕꓱ ꓟ ꓥ ꓪ꓿ ꓖꓴ ꓠꓬꓲ ꓢꓲ ꓒꓽ ꓘꓶꓽ ꓫꓵꓼ ꓕꓳ ꓟ ꓜꓽ ꓕꓯ ꓥ ꓟꓲ ꓣꓳ ꓬꓲ ꓔꓯ ꓫꓸ ꓟꓳ ꓠꓲꓹ ꓑꓶꓸ ꓓꓴ ꓠꓴ ꓥꓪ ꓔꓯ ꓠꓲꓹ ꓠꓵ ꓢꓲ ꓥꓪ ꓐꓱ ꓶ ꓕꓱ ꓡꓱ ꓢꓯꓼ ꓟꓬ ꓬꓲ ꓛꓲ ꓢꓯꓼ ꓟꓬ ꓑ ꓡ ꓠꓬꓲ ꓥꓪ ꓠꓴꓽ ꓠꓬ ꓪꓴ-ꓢ ꓦꓲ ꓗꓪ ꓮꓽ ꓐꓽ ꓚꓵ ꓚꓵ ꓟ ꓦꓲ ꓗꓪ ꓡꓽ ꓖꓰ ꓚꓱꓽ ꓟ ꓠꓴ ꓫꓬꓹ ꓖꓶ ꓡ ꓠꓬꓲ ꓫꓸ ꓟꓳ ꓡꓳꓹ ꓬꓲ ꓗꓪ ꓛꓲ ꓠꓴ ꓥꓪ ꓠꓴꓽ ꓔꓯ ꓗꓪꓽ ꓡꓯ ꓙꓵꓽ ꓡꓯ ꓣꓳ ꓕꓱ ꓡꓱ ꓐꓯ ꓢꓲ ꓠꓲ ꓘꓶꓽ ꓫꓵꓽ ꓕꓲ ꓟ ꓔꓯ ꓘꓳ ꓣꓴ ꓓꓴ ꓬꓰ ꓡꓯ꓿ ꓮ ꓕꓯ ꓠꓬ ꓟꓲꓽ ꓙ ꓢꓴ ꓐꓴ ꓥ ꓟꓲ ꓡꓯꓼ ꓫꓵ ꓡ ꓢꓲ ꓠꓲ ꓕꓱ ꓗꓪ ꓜꓱꓽ ꓙ ꓓꓴ ꓬꓰ ꓡꓯ꓿ ꓘꓶꓽ ꓫꓵꓽ ꓕꓱ ꓟ ꓟꓽ ꓜꓽˍ ꓕꓯ ꓪꓴ-ꓢ ꓐꓰ ꓟꓽ ꓧꓳꓹ ꓡꓯꓽ ꓘꓳˍ ꓟ ꓮꓸ ꓫꓵ ꓙꓳˍ ꓥ ꓟꓲ ꓠꓴ ꓠꓲꓹ ꓟ ꓗꓪ ꓠꓴ ꓬꓲꓸ ꓠ ꓔ ꓟ ꓟꓲ ꓬꓲꓸ꓿ ꓮ ꓕꓱ ꓟ ꓙꓵꓽ ꓢꓴ ꓟꓲꓽ ꓙꓬ ꓗꓪ ꓔꓲ ꓬꓲꓸ ꓠ ꓗꓹ ꓪ ꓐꓯ ꓥ ꓟꓲ ꓬꓲꓸ꓿ ꓮꓳ ꓡꓰ ꓬꓲ ꓔꓯ ꓢꓲ ꓠꓲ ꓪꓴ-ꓢ ꓤ ꓠꓱ ꓠꓬ ꓒꓬꓱꓼ ꓡ ꓓꓻ ꓓꓴ ꓟ ꓥꓳ꓿ ꓟꓲ ꓠꓯ ꓦꓬꓼ ꓠꓬꓲ ꓠꓬ ꓕꓲ ꓑꓹ ꓡꓰ ꓕꓲ ꓑꓹ ꓗꓪ ꓬꓲꓻ ꓙꓬ ꓬꓲꓻ ꓖꓰ ꓡꓽ ꓟꓽ ꓠꓸ ꓟ ꓡꓰ ꓐꓰ ꓣꓳ ꓜꓶꓻ ꓮꓽ ꓙꓵ ꓥ ꓟꓲ ꓬꓲꓻ ꓙꓰ ꓗꓪ ꓪ꓿ ꓕꓯ ꓮ ꓟꓶ ꓔꓲ ꓠꓲ ꓮ ꓟꓶ ꓠꓬꓲ ꓮ ꓠꓬꓲ ꓠꓬꓲ ꓟꓽ ꓥ ꓕꓽ ꓘꓳ ꓫꓵꓽ ꓟ 2023 ꓘꓳꓼ ꓟ ꓔꓲ ꓛꓲ ꓡ ꓪ꓿ ꓣꓳ ꓜꓶꓻ ꓟꓲ ꓖꓳ ꓡꓱ ꓖꓳ ꓔꓬ ꓢꓲ ꓒꓽ ꓐꓰ ꓠꓶꓽ ꓙꓰ ꓠꓹ ꓟ ꓟꓲ ꓕꓱ ꓡꓱ ꓔ ꓕꓯ ꓢꓲ ꓒꓽ ꓐꓰ ꓪ ꓜꓲ ꓠꓶꓽ ꓠꓬ ꓪ ꓜꓲ ꓣꓳ ꓠꓲꓹ ꓟ ꓔꓯ ꓬꓲ ꓫꓵꓽ ꓪꓴ-ꓢ ꓠꓵˍ ꓟ ꓡꓰ ꓐꓰ ꓪꓴ-ꓢ ꓬꓲ ꓢꓲꓽ ꓫꓬ ꓟ ꓟꓵꓽ ꓗꓪ ꓠꓬ ꓟꓽ ꓫꓬ ꓟ ꓙꓰ ꓟꓽ ꓓ꓿ ꓟꓽ ꓫꓬ ꓟ ꓙꓵꓽ ꓔꓯ ꓡꓯꓼ ꓫꓵ ꓞꓲꓼ ꓫꓬ ꓡꓰ ꓢꓲ ꓠꓲ ꓣꓳ ꓧꓪꓸ ꓛꓲ ꓛꓲ ꓦ ꓗꓪ ꓕꓲ ꓕꓲˍ ꓡꓰ ꓕꓲˍ ꓟ ꓟꓯꓸ ꓡꓰ ꓟ ꓥꓪꓽ ꓣꓳˍ ꓡꓰ ꓐꓰ ꓣꓳ ꓬꓰ ꓙꓰ ꓡꓯ꓿ ꓪꓽ ꓘꓴ ꓩꓴ ꓡ ꓥꓳ꓿ ꓐꓹ ꓐ ꓪꓴ-ꓢꓺꓳ꓾ ꓠꓴ ꓳ' ꓟꓶꓽ ꓗꓪ ꓟ ꓜꓽ ꓔꓲ ꓬꓰ-ꓢꓴ ꓑꓶꓸ ꓓꓴ ꓥꓪ ꓠꓴꓽ ꓠꓴ ꓔꓯ ꓫꓸ ꓟꓴ꓿ ꓠꓴ ꓔꓯ ꓮꓽ ꓐꓽ ꓐꓹ ꓐ ꓐꓯ ꓐ ꓡ ꓟ ꓥ ꓟꓲ ꓜꓽ ꓔꓲ ꓑꓶꓸ ꓓꓴ ꓥ꓿ ꓠꓬꓲꓸ ꓟꓲ ꓬꓰ-ꓢꓴ ꓦꓵꓻ ꓡ ꓟ ꓦꓬꓼ ꓠꓬꓲ ꓚꓲꓸ ꓟꓶ ꓓꓴ ꓬꓰˍ ꓟ ꓡꓰ ꓐꓰ ꓕꓲ ꓡꓰ ꓠꓴ ꓠꓬ ꓥꓪ ꓠꓴꓽ ꓐꓱ ꓶ ꓟꓲ ꓠꓯ ꓗꓪ ꓧꓪꓽ ꓙꓳ ꓫꓵꓽ ꓙꓳ ꓢꓴ ꓖꓪꓽ ꓡ ꓢꓲ ꓠꓬꓲ ꓥꓪ ꓠꓴꓽ ꓢꓯꓼ ꓟꓬ ꓬꓲ ꓛꓲ ꓢꓯꓼ ꓟꓬ ꓑ ꓡ ꓐꓯ ꓟꓴ ꓬꓲ ꓛꓲ ꓐꓯ ꓟꓴ ꓘꓳꓻ ꓙ ꓡ꓿ ꓖꓳ ꓡꓱ ꓗꓹ ꓟ ꓑꓶꓸ ꓓꓴ ꓥꓪ ꓠꓴꓽ ꓠꓽ ꓠꓴ ꓔꓯ ꓮꓽ ꓐꓽ ꓐꓹ ꓐ ꓐꓰ ꓘꓴ ꓐ ꓡ ꓟ ꓠꓬ ꓬꓰ-ꓢꓴ ꓪꓴꓸ ꓠꓬꓲ ꓥꓳ꓿ ꓠꓴ ꓔꓯ ꓫꓸ ꓟ ꓐꓯ ꓖꓴ ꓟꓽ ꓓ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓠꓬ ꓠꓴ ꓖꓳ ꓓꓱ ꓥꓪ ꓠꓴꓽ ꓐꓱ ꓶ ꓮ ꓡꓲ ꓛꓲ ꓫꓸ ꓙꓵ ꓗꓷ ꓟ ꓔꓯ ꓚꓲꓸ ꓟꓶ ꓠꓹ ꓟ ꓥ ꓡꓳ꓿ ꓡꓴ ꓗꓶꓸ ꓠꓬ ꓠꓴ ꓫꓵꓽ ꓥꓪ ꓠꓴꓽ ꓐꓱ ꓶ ꓧꓳꓸ ꓗꓷ ꓢꓲ ꓢꓯꓼ ꓟꓬ ꓞꓷꓹ ꓗꓷ ꓡꓱꓼ ꓜꓴ ꓗꓪ ꓢ ꓦꓬꓼ ꓔꓵꓸ ꓗꓷ ꓟ ꓔꓯ ꓚꓲꓸ ꓟꓶ ꓠꓹ ꓟ ꓥꓪ ꓠꓴꓽ ꓬꓲ ꓛꓲ ꓶꓻ ꓡꓲꓽ ꓓꓽ ꓟ ꓠꓴ ꓟꓯꓼ ꓗꓷꓳ꓿ ꓐꓯ ꓟꓴ ꓮꓽ ꓙꓵ ꓠꓴ ꓘꓳ ꓗꓷ ꓠꓬꓲ ꓥꓪ ꓠꓴꓽ ꓠꓬ ꓠꓴ ꓔꓯ ꓙꓲˍ ꓟ ꓗꓪ ꓐꓰ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓢꓴ ꓒꓬꓱꓼ ꓡ ꓠꓬꓲ ꓫꓸ ꓟꓳ꓿ ꓟꓲꓽ ꓙ ꓢꓴ ꓡꓰ ꓥꓪ ꓠꓴꓽ ꓔꓯ ꓑꓶ ꓖꓶ ꓡ ꓕꓯ ꓑꓹ ꓑꓹ ꓐꓰ ꓡꓴ ꓗꓶꓸ ꓕꓱ ꓟ ꓜꓽˍ ꓕꓯ ꓕꓱ ꓟ ꓠꓬ ꓥꓪ ꓪꓴꓸ ꓠꓬꓲ ꓕꓱ ꓡꓱ ꓗꓷ ꓡꓰ ꓟ ꓥꓳ ꓐꓰ ꓓꓵꓽ ꓙꓽ ꓢꓲ ꓠꓵꓻ ꓠꓲꓹ ꓗꓪ ꓐꓰ ꓫꓸ ꓟꓴ ꓠꓲꓹ ꓗꓪ ꓐꓰ ꓣꓳ ꓤ ꓣꓳ ꓓꓳ ꓐ ꓡ ꓝꓲ꓿ ꓮ ꓟꓶ ꓗꓳꓸ ꓡ ꓟ ꓗꓪ ꓥꓪ ꓠꓴꓽ ꓓꓵꓽ ꓙꓽ ꓥꓳꓽ ꓛꓬ ꓗꓷ ꓟ ꓬꓲ ꓫꓵꓽ ꓬꓲ ꓙꓵꓽ ꓠꓴ ꓟꓽ ꓠꓲꓹ ꓒꓴˍ ꓟ ꓮ ꓡꓲ ꓫꓵꓽ ꓮꓽ ꓙꓵ ꓔꓯ ꓥ ꓟꓲ ꓡꓯꓼ ꓫꓵ ꓢꓲꓽ ꓫꓬ ꓟ ꓡꓰ ꓓꓵꓽ ꓙꓽ ꓛꓲ ꓡ ꓝꓲ꓿ ꓡꓯꓼ ꓫꓵ ꓛꓬ ꓖꓴ ꓬꓲꓹ ꓢꓲ ꓠꓲ ꓡꓯꓼ ꓫꓵ ꓦ ꓗꓪ ꓕꓲ ꓠꓬꓲ ꓗꓸ ꓠꓯꓸ ꓕꓲ ꓠꓬꓲ ꓪꓴꓽ ꓡ ꓠꓹ ꓟ ꓠꓴ ꓡꓰ ꓬꓰ ꓙ ꓡꓯ ꓔꓯ ꓫꓸ ꓟꓴ꓿ ꓢꓲ ꓒ ꓘꓶꓽ ꓫꓵꓽ ꓑꓶ ꓖꓶ ꓤ ꓡꓯꓽ ꓘꓳ ꓠꓹ ꓟ ꓮꓽ ꓙꓵ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿